ꓡꓳ꓿ ꓠꓲꓹ ꓠꓹ ꓟ ꓬꓲꓼ ꓤ ꓤ ꓐꓴ ꓮꓽ ꓙꓵ ꓢꓲ ꓔꓯ ꓝꓮꓲ ꓕꓲ ꓧꓪ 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 ꓐꓰ ꓐꓯ ꓩꓴ ꓡ ꓥꓳ꓿ ꓣꓳ ꓧꓪ ꓒꓴ ꓥꓳ ꓡꓯꓼ ꓫꓵ ꓢꓴ ꓔꓬ ꓟ ꓡꓰ ꓐꓰ ꓟꓲ ꓟꓲ ꓥ ꓟꓲ ꓫꓵ ꓕꓲ ꓡꓰ ꓢꓯꓸ ꓐꓬꓱꓽ ꓫꓬꓹ ꓩꓴ ꓡ ꓥꓳ꓿ ꓗꓳ ꓗꓷ ꓟ ꓢꓯꓸ ꓐꓬꓱꓽ ꓡꓲ ꓗꓪ ꓠꓽ ꓠꓲ 37 ꓘꓶꓽ ꓗꓪ ꓙꓳ 47 ꓘꓶꓽ ꓗꓪ ꓛꓲ ꓣꓳ ꓢꓳ ꓗꓷ ꓟ ꓥꓳ꓿ We don't know ꓥꓪ ꓠꓴ ꓟꓽ ꓢꓷꓸ ꓔ꓿ ꓥ ꓠꓬ you don't know ꓠꓴ ꓟꓽ ꓢꓷꓸ ꓔ ꓐꓯ ꓓꓴ ꓟ ꓠꓯꓼ ꓠꓲ ꓣꓳ ꓗꓳ ꓗꓷ ꓟ ꓢꓯꓸ ꓐꓬꓱꓽ ꓡꓲ ꓗꓪ ꓢꓳ ꓗꓷ ꓪ꓿ ꓟꓲ ꓟꓲ ꓠꓲ ꓢꓯꓸ ꓐꓬꓱꓽ ꓥꓪ ꓗꓪ ꓠꓽ ꓠꓲ 48 ꓘꓶꓽ ꓗꓪ ꓙꓳ 59 ꓘꓶꓽ ꓗꓪ ꓛꓲ ꓟꓸ ꓩꓴ ꓡ ꓥꓳ꓿ ꓟꓲ ꓟꓲ ꓢꓳ ꓠ ꓔ ꓓꓴ ꓟ ꓠꓲ ꓠꓲ ꓦꓲ ꓫꓵ ꓐꓯ ꓓꓴ ꓕꓲ ꓕꓲ ꓟ ꓔꓯ ꓢꓳ ꓓꓴ ꓥ ꓪ꓿ ꓦꓲ ꓫꓵ ꓐꓯ ꓓꓴ ꓟ ꓔꓯ ꓠꓲ don't ꓟꓽ ꓣꓱꓽ ꓡ ꓥꓳ ꓠꓯ doesn't ꓥ ꓠꓬ does not ꓳ ꓡꓰ ꓢꓲ ꓣꓱꓽ ꓡ ꓥ ꓐꓯ ꓓꓴ ꓥꓳ ꓠꓯ꓿ ꓖꓳ ꓡꓱ ꓠꓬꓲ 48 ꓘꓶꓽ ꓗꓪ he doesn't know ꓬꓲ ꓟꓽ ꓢꓷꓸ ꓔ ꓐꓯ ꓟ ꓥ ꓪ ꓥꓳ ꓠꓯ꓿ He doesn't know ꓬꓲ ꓟꓽ ꓢꓷꓸ ꓔ꓿ 49 ꓘꓶꓽ ꓗꓪ he doesn't know you ꓠꓴ ꓔꓯ ꓬꓲ ꓟꓽ ꓢꓷꓸ ꓔ꓿ ꓦꓲ ꓐꓯ ꓓꓯ ꓤ ꓑ ꓤ ꓔꓯ ꓐꓱ ꓫꓵꓽ ꓥ ꓪ ꓥꓳ ꓠꓯ꓾ ꓤ ꓑ ꓤ ꓬꓲ ꓟꓽ ꓢꓷꓸ ꓔ ꓐꓱ ꓫꓵꓽ ꓥ ꓪ ꓡꓰ ꓟ ꓠꓲ ꓪ ꓟ ꓠꓲ ꓟ ꓗꓪ ꓚꓵ ꓔ꓿ He doesn't know you ꓠꓴ ꓔꓯ ꓬꓲ ꓟꓽ ꓢꓷꓸ ꓔ ꓐꓯ ꓟ ꓥ ꓪ ꓥꓳ ꓠꓯ꓿ ꓖꓳ ꓡꓱ ꓠꓬꓲ 50 ꓘꓶꓽ ꓗꓪ ꓢꓴ ꓓꓴ ꓡꓯ꓾ he doesn't know them ꓬꓲ ꓪꓽ ꓔꓯ ꓬꓲ ꓟꓽ ꓢꓷꓸ ꓔ ꓐꓯ ꓟ ꓥ ꓪ ꓥꓳ ꓠꓯ꓿ Doesn't ꓟ ꓔꓯ ꓠꓽ ꓠꓲ does not ꓳ ꓡꓰ ꓖꓶ ꓐꓯ ꓗꓹ ꓔ ꓥ ꓥꓳ ꓠꓯ꓾ ꓔꓲ ꓫꓬ ꓥꓳ ꓠꓯ꓿ He doesn't know them ꓬꓲ ꓪꓽ ꓔꓯ ꓬꓲ ꓟꓽ ꓢꓷꓸ ꓔ ꓐꓯ ꓟ ꓥ ꓪ ꓥꓳ ꓠꓯ꓿ 51 ꓘꓶꓽ ꓗꓪ he doesn't know me ꓥꓪ ꓔꓯ ꓬꓲ ꓟꓽ ꓢꓷꓸ ꓔ꓿ ꓬꓲ ꓐꓯ ꓓꓽ ꓟ ꓔꓯ ꓐꓯ ꓤ ꓑ ꓤ ꓔꓯ ꓐꓯ ꓟ ꓥ ꓪ ꓥꓳ ꓠꓯ꓿ He doesn't know me ꓥꓪ ꓔꓯ ꓬꓲ ꓟꓽ ꓢꓷꓸ ꓔ꓿ 52 ꓘꓶꓽ ꓗꓪ he doesn't know us ꓣꓳ ꓔꓯ ꓬꓲ ꓟꓽ ꓢꓷꓸ ꓔ ꓐꓯ ꓟ ꓥ ꓪ ꓥꓳ ꓠꓯ꓿ He doesn't know us ꓣꓳ ꓔꓯ ꓬꓲ ꓟꓽ ꓢꓷꓸ ꓔ꓿ 53 ꓘꓶꓽ ꓗꓪ he doesn't know her ꓟꓶ ꓬꓲ ꓔꓯ ꓬꓲ ꓟꓽ ꓢꓷꓸ ꓔ ꓐꓯ ꓟ ꓥ ꓪ ꓥꓳ ꓠꓯ꓿ ꓤ ꓟꓶ ꓤ ꓬꓲ ꓔꓯ ꓠꓲ ꓤ ꓑ ꓤ ꓬꓲ ꓟꓽ ꓢꓷꓸ ꓔ ꓐꓯ ꓔ ꓡꓰ ꓐꓯ ꓔ꓿ He doesn't know her ꓟꓶ ꓬꓲ ꓔꓯ ꓬꓲ ꓟꓽ ꓢꓷꓸ ꓔ ꓐꓯ ꓟ ꓥ ꓪ ꓥꓳ ꓠꓯ꓿ ꓥ ꓪ 54 ꓘꓶꓽ ꓗꓪ ꓣꓳ ꓢꓴ ꓓꓴ ꓡꓯ꓾ ꓳ ꓟ ꓠꓽ ꓠꓲ ꓫꓵ ꓐꓯ ꓟ ꓔꓯ ꓢꓴ ꓓꓴ ꓡꓯ ꓥꓳ ꓠꓯ꓿ ꓫꓵ ꓐꓯ ꓔꓯ ꓠꓲ ꓤ ꓟꓶ ꓤ ꓗ ꓬꓰ ꓥ ꓥꓳ ꓠꓯ꓿ ꓫꓵ ꓐꓯ ꓔꓯ ꓖꓶ ꓬꓲ ꓔꓲ ꓣꓳ ꓥꓳ ꓠꓯ꓿ ꓳ ꓡꓰ ꓠꓲ 54 ꓘꓶꓽ ꓗꓪ she doesn't know ꓬꓲ ꓟꓽ ꓢꓷꓸ ꓔ꓿ ꓬꓲ ꓐꓯ ꓔꓯ ꓟ ꓗꓷ ꓪ ꓕꓲ ꓑ ꓠꓽ ꓠꓲ ꓤ ꓟꓶ ꓤ ꓗꓷ ꓪ ꓥꓳ ꓠꓯ ꓟ ꓠꓲ ꓫꓵ ꓥ ꓟ ꓑꓶꓸ ꓓꓴ she doesn't know ꓬꓲ ꓟꓽ ꓢꓷꓸ ꓔ ꓐꓯ ꓟ ꓥ ꓪ ꓥꓳ ꓠꓯ꓿ ꓮ ꓐꓯ ꓠꓽ ꓠꓲ 55 ꓘꓶꓽ ꓗꓪ ꓢꓴ ꓓꓴ ꓡꓯ꓾ she doesn't know you ꓠꓴ ꓔꓯ ꓬꓲ ꓟꓽ ꓢꓷꓸ ꓔ꓿ ꓬꓲ ꓐꓯ ꓔꓯ ꓠꓯ ꓟ ꓔꓯ ꓐꓯ ꓜꓽ ꓟꓶ ꓜꓽ ꓕꓲ ꓐꓯˍ ꓟ ꓥ ꓪ ꓥꓳ ꓠꓯ꓿ She doesn't know you. ꓠꓴ ꓔꓯ ꓬꓲ ꓟꓽ ꓢꓷꓸ ꓔ ꓐꓯˍ ꓟ ꓥ ꓪ ꓥꓳ ꓠꓯ꓿ ꓪꓴꓸ ꓡꓰ ꓠꓲ ꓥꓪ ꓞꓲ ꓛꓳ ꓘꓶꓽ ꓗꓪ She doesn't know them. ꓬꓲ ꓪꓽ ꓔꓯ ꓬꓲ ꓟꓽ ꓢꓷꓸ ꓔ ꓐꓯˍ ꓟ ꓥ ꓪ ꓥꓳ ꓠꓯ꓿ She doesn't know them. ꓬꓲ ꓪꓽ ꓔꓯ ꓬꓲ ꓟꓽ ꓢꓷꓸ ꓔ ꓐꓯˍ ꓟ ꓥ ꓪ ꓥꓳ ꓠꓯ꓿ ꓪꓴꓸ ꓐꓯ ꓠꓽ ꓠꓲ ꓥꓪ ꓞꓲ ꓫꓵꓽ ꓘꓶꓽ ꓗꓪ ꓢꓴ ꓓꓴ ꓬꓰ ꓡꓯ꓿ She doesn't know me. ꓥꓪ ꓔꓯ ꓬꓲ ꓟꓽ ꓢꓷꓸ ꓔ꓿ She doesn't know me. ꓥꓪ ꓔꓯ ꓬꓲ ꓟꓽ ꓢꓷꓸ ꓔ꓿ ꓥꓪ ꓞꓲ ꓦꓲ ꓘꓶꓽ ꓗꓪ She doesn't know us. ꓣꓳ ꓔꓯ ꓬꓲ ꓟꓽ ꓢꓷꓸ ꓔ ꓐꓯˍ ꓟ ꓥ ꓪ ꓥꓳ ꓠꓯ꓿ She doesn't know us. ꓣꓳ ꓔꓯ ꓬꓲ ꓟꓽ ꓢꓷꓸ ꓔ꓿ ꓬꓲ ꓟꓶꓽ ꓕꓲ ꓘꓶꓽ ꓟ She doesn't know him. ꓜꓽ ꓬꓲ ꓔꓯ ꓬꓲ ꓟꓽ ꓢꓷꓸ ꓔ ꓐꓯˍ ꓟ ꓥ ꓪ ꓥꓳ ꓠꓯ꓿ ꓜꓽ ꓑ ꓜꓽ ꓬꓲ ꓔꓯ ꓠꓽ ꓠꓲ ꓜꓽ ꓟꓶ ꓜꓽ ꓬꓲ ꓟꓽ ꓢꓷꓸ ꓔ ꓐꓯ ꓔ ꓡꓰ ꓐꓯ ꓔ꓿ She doesn't know him. ꓐꓯˍ ꓥꓳ ꓠꓯ꓿ She doesn't know him. ꓜꓽ ꓬꓲ ꓔꓯ ꓬꓲ ꓟꓽ ꓢꓷꓸ ꓔ꓿ ꓖꓳ ꓡꓱ ꓠꓬꓲ ꓣꓳ ꓟꓲ ꓟꓲ ꓢꓳ ꓓꓴ ꓠꓽ ꓠꓲ ꓗꓪ ꓛꓲ ꓓꓰꓽ ꓥ ꓪ ꓥꓳ ꓠꓯ꓿ ꓮ ꓟꓶ ꓡꓯꓼ ꓫꓵ ꓟꓸ ꓩꓴ ꓡ ꓓꓴ ꓥꓳ꓿ ꓮꓽ ꓙꓵ ꓢꓴ ꓮꓽ ꓘꓶꓸ ꓢꓯꓼ ꓕꓵꓼ ꓪꓯꓼ ꓝꓲ ꓠꓲꓸ ꓐꓯ ꓢꓴ ꓔꓯ ꓐꓱ ꓖꓴ ꓥ ꓟ ꓟꓲ ꓙꓳ ꓝꓲ꓿ ꓮꓽ ꓙꓵ ꓢꓴ ꓔꓯ ꓧꓪ ꓧꓪ꓿ See you next video.